ꓮꓽ ꓙꓵ ꓢꓴ ꓔꓯ ꓧꓪ ꓧꓪ ꓔꓶ ꓫꓵ ꓔꓶ ꓙꓰ ꓔꓶ ꓟ ꓙꓴ ꓔꓯ ꓐꓯ ꓟꓴ ꓖꓶ ꓟ ꓙꓴ ꓗꓪ ꓐꓰ ꓠꓬꓲꓸ ꓠꓬꓲ ꓗꓪ ꓠꓬ ꓕꓯ-ꓟꓯ-ꓣꓲ ꓐꓯ ꓟ ꓠꓽ ꓠꓴ ꓢ ꓠꓴ ꓔꓶ ꓙꓴ ꓔꓯ ꓟꓳꓼ ꓢꓲ ꓙ ꓩꓴ ꓡ ꓥꓳ꓿ ꓕꓯ-ꓟꓯ-ꓣꓲ ꓠꓽ ꓠꓴ ꓜꓲ ꓠꓬ ꓮꓽ ꓘꓶꓸ ꓔꓶ ꓢ ꓟ ꓬꓲ ꓜꓲ ꓥ ꓡꓳ ꓐꓰ ꓐꓯ ꓓꓻ ꓡꓳ꓿ ꓬꓲ ꓬꓲ ꓢꓲ ꓧꓶ ꓐꓲ ꓚ ꓛꓳ ꓒꓲ ꓡꓰ ꓐꓰ ꓬꓲ ꓛꓲ ꓬꓲ ꓧꓹ ꓔꓯ ꓔꓶ ꓪ ꓟ ꓔꓶ ꓙꓰ ꓥ ꓡꓳ꓿ ꓫ ꓢ ꓟ ꓡꓰ ꓟ ꓞꓲ ꓬꓲ ꓒꓵꓽ ꓮꓽ ꓟꓬꓹ ꓟ ꓖꓳ ꓟ ꓟꓲ ꓥ ꓡꓳ꓿ ꓠꓽ ꓠꓴ ꓜꓲ ꓠꓬ ꓠꓱꓸ ꓐꓯ ꓬꓲ ꓜꓲ ꓔꓶ ꓟ ꓡꓰ ꓐꓰ ꓬꓲ ꓫꓵ ꓗꓪ ꓐꓰ ꓔꓶ ꓟ ꓟ ꓥ꓿ ꓬꓲ ꓛꓲ ꓬꓲ ꓧꓹ ꓤ ꓗꓪ ꓐꓰ ꓔꓶ ꓟ ꓥ ꓡꓳ꓿ ꓔꓶ ꓟ ꓠꓬ ꓦ ꓐ ꓞꓳ ꓟ ꓗꓪ ꓐꓰ ꓦꓰꓼ ꓟ ꓗꓪ ꓛꓲ ꓥ ꓢꓲ ꓠꓬꓲ ꓬꓲ ꓜꓲ ꓠꓬ ꓢ ꓑꓰ ꓐꓰ ꓢ ꓑꓰ ꓕꓯ ꓢꓲ ꓟꓳ ꓙ ꓙꓰ ꓟ ꓥ ꓡꓳ꓿ ꓔꓶ ꓔ ꓟ ꓦ ꓐ ꓦꓰꓼ ꓟ ꓚꓳ ꓡ ꓕꓯ ꓬꓲ ꓛꓲ ꓮꓽ ꓟꓬꓹ ꓓꓲ ꓡ ꓡꓳ꓿ ꓠꓽ ꓠꓴ ꓜꓲ ꓠꓬ ꓟꓵꓽ ꓘꓳꓼ ꓡꓱ ꓟ ꓔꓯ ꓟꓬꓽ ꓠꓬꓲ ꓠꓱ ꓟ ꓥ ꓡꓳ꓿ ꓠꓽ ꓠꓴ ꓜꓲ ꓠꓬ ꓟꓶ ꓞꓹ ꓢꓯꓼ ꓣꓱꓽ ꓞꓹ ꓐꓯ ꓥ ꓟꓲ ꓶꓻ ꓥꓳꓽ ꓞꓹ ꓗꓴꓸ ꓙꓳ ꓠꓬ ꓪ ꓜꓲ ꓜꓲ ꓟ ꓥ ꓡꓳ꓿ ꓟꓲ ꓛꓬ ꓟꓽ ꓗꓳꓹ ꓟ ꓬꓲ ꓟꓲ ꓟꓽ ꓗꓳꓹ ꓟ ꓗꓪ ꓟꓬꓽ ꓠꓬꓲ ꓔꓶ ꓒꓱ ꓡ ꓢ ꓟ ꓥ ꓢꓲ ꓔꓶ ꓖꓴ ꓬꓲ ꓟꓲ ꓟꓽ ꓚꓳ ꓠꓬ ꓬꓽ ꓑꓳ ꓬꓽ ꓟꓳ ꓠꓴ ꓗꓪ ꓧꓳꓽ ꓗꓷ ꓢꓯꓸ ꓟꓲ ꓔꓶ ꓐ ꓡ ꓟ ꓥ ꓡꓳ꓿ ꓚꓬꓸ ꓟꓵꓽ ꓗꓪ ꓔꓶ ꓠꓬ ꓬꓲ ꓟꓲ ꓔꓯ ꓮꓽ ꓟꓳꓸ ꓟꓳꓸ ꓫꓸ ꓖꓶ ꓟ ꓐꓰ ꓩꓲ ꓞꓲ ꓧꓳꓽ ꓖꓶ ꓟ ꓟꓽ ꓠꓽ ꓠꓽ ꓬꓲꓻ ꓖꓶ ꓠꓽ ꓔ ꓥ꓿ ꓬꓲ ꓫꓵ ꓐꓱ ꓶ ꓔꓶ ꓓꓴ ꓐꓱ ꓶ ꓠꓻ ꓓꓴ ꓟꓽ ꓙꓳ ꓟ ꓬꓲ ꓛꓱ ꓗꓪ ꓐꓰ ꓬꓲ ꓧꓹ ꓔꓯ ꓡꓰ ꓣꓴ ꓢꓲ ꓔꓶ ꓠꓯꓹ ꓟ ꓥ ꓡꓳ꓿ ꓕꓯ-ꓟꓯ-ꓣꓲ ꓠꓽ ꓠꓴ ꓬꓲ ꓧꓹ ꓗꓪ ꓬꓲ ꓟꓬ ꓢꓶꓽ ꓮꓽ ꓟꓬꓹ ꓙꓳ ꓢꓲ ꓬꓲ ꓧꓹ ꓔꓬ ꓟ ꓬꓲ ꓧꓹ ꓤ ꓗꓳꓹ ꓟ ꓔꓯ ꓣꓴ ꓗꓷ ꓔꓶ ꓠꓯꓹ ꓟ ꓬꓲ ꓟꓲ ꓗꓪ ꓬꓲ ꓟꓬ ꓢꓶꓽ ꓔꓯ ꓕꓯꓽ ꓢꓲ ꓗꓪ ꓟꓳꓸ ꓔ ꓢꓲ ꓔꓶ ꓖꓶ ꓠꓯꓹ ꓟ ꓥ ꓡꓳ꓿ ꓟꓶ ꓞꓹ ꓮꓽ ꓘꓶꓸ ꓞꓹ ꓬꓰ ꓟ ꓗꓪ ꓠꓽ ꓔꓶ ꓟꓽ ꓓ꓿ ꓡꓲ ꓠꓽ ꓦ ꓐ ꓕꓲ ꓟ ꓞꓲ ꓙꓳ ꓡ ꓕꓯ ꓬꓲ ꓜꓲ ꓤ ꓬꓲ ꓡꓯꓼ ꓐꓱꓼ ꓓꓳ ꓡꓳ꓿ ꓬꓲ ꓜꓲ ꓗꓪ ꓐꓶꓽ ꓓꓰ ꓬꓲ ꓜꓲ ꓠꓽ ꓒꓬꓱꓼ ꓡ ꓟ ꓟꓽ ꓙꓳ ꓟꓽ ꓪꓴꓽ ꓠꓬꓲ ꓬꓲ ꓒꓵꓽ ꓮꓽ ꓟꓬꓹ ꓟꓽ ꓖꓴ ꓟ ꓬꓲ ꓜꓲ ꓥ ꓡꓳ ꓐꓰ ꓐꓯ ꓓꓻ ꓟ ꓥ ꓡꓳ꓿ ꓬꓲ ꓜꓲ ꓤ ꓣꓱꓽ ꓓꓳ ꓡ ꓗꓸ ꓠꓯ ꓬꓲ ꓡꓯꓼ ꓐꓱꓼ ꓣꓱꓽ ꓓꓳ ꓡ ꓗꓸ ꓠꓯ ꓦ ꓐ ꓡꓲ ꓟ ꓚꓳ ꓡ ꓕꓯ ꓬꓲ ꓛꓲ ꓓꓲ ꓡ ꓢꓲ ꓠꓬꓲ ꓬꓲ ꓒꓬꓽ ꓠꓬ ꓧꓪꓽ ꓡꓰ ꓢꓲ ꓜꓴ ꓡꓰ ꓕꓯ ꓠꓬ ꓬꓲ ꓛꓲ ꓔꓯ ꓫꓸ ꓓꓻ ꓡ ꓟ ꓥ ꓡꓳ꓿ ꓕꓲ ꓜꓲ ꓡꓱꓸ ꓔꓯ ꓚꓵꓹ ꓫꓸ ꓟꓽ ꓛꓵ ꓬꓲ ꓧꓹ ꓤ ꓔꓯ ꓡꓰ ꓧꓼ ꓣꓳ ꓗꓷ ꓢꓲ ꓠꓬꓲ ꓬꓲ ꓟꓽ ꓜꓲ ꓔꓯ ꓠꓬ ꓝꓮꓲ ꓕꓲ ꓘꓳꓼ ꓐꓱ ꓶ ꓚꓰ ꓔ ꓓꓻ ꓟ ꓥ ꓡꓳ꓿ ꓕꓯ-ꓟꓷ-ꓣꓲ ꓠꓽ ꓠꓴ ꓬꓲ ꓧꓹ ꓠꓬ ꓦ ꓐ ꓞꓳ ꓟ ꓗꓪ ꓐꓰ ꓕꓲ ꓘꓳꓼ ꓗꓪ ꓛꓲ ꓟꓲ ꓦꓲ ꓟꓽ ꓓꓵꓽ ꓟ ꓗꓪ ꓫꓸ ꓔ ꓐ ꓡ ꓟ ꓥ ꓡꓳ꓿ ꓮ ꓟꓶ ꓐꓯ ꓟꓴ ꓗꓷ ꓗꓷ ꓟ ꓠꓽ ꓠꓴ ꓢꓯꓼ ꓠꓴ ꓔꓶ ꓚꓴ ꓔꓯ ꓠꓬ greenwaymyanmar.com ꓗꓪ ꓐꓰ ꓐꓯ ꓟꓴ ꓗꓷ ꓔ ꓟ ꓔꓯ RVA ꓗꓪ ꓐꓰ ꓕꓲ ꓚ ꓐꓯ ꓟꓴ ꓗꓷ ꓩꓴ ꓡ ꓟ ꓥ ꓡꓳ꓿ ꓠꓽ ꓠꓹ ꓢꓯꓼ ꓗꓷ ꓔꓬ ꓢꓴ ꓮꓽ ꓙꓵ ꓔꓬ ꓗꓷ ꓫꓸ ꓟꓳ ꓪ꓿